ꓠꓴ ꓤ ꓫꓵ ꓫꓵ ꓠꓬꓲ ꓪꓯ꓾ ꓢꓲ ꓜꓲ ꓡꓳ ꓜꓲ ꓬꓲ ꓫꓵ ꓔꓶ ꓠꓬꓲ ꓪꓯ꓾ ꓟꓽ ꓥ ꓠꓬ ꓠꓱꓸ ꓐꓯꓼ ꓬꓲ ꓫꓵ ꓔꓶ ꓠꓬꓲ ꓪꓯ꓾ ꓬꓲ ꓫꓵ ꓔꓯ ꓟꓲ ꓠꓯ ꓗꓪ ꓗꓷ ꓢꓷꓸ ꓠꓲꓹ ꓣꓳ ꓫꓵ ꓔ ꓕꓯ ꓕꓲ ꓐꓱ ꓠꓬ ꓣꓳ ꓡ꓾ ꓕꓲ ꓐꓱ ꓠꓽ ꓠꓲ ꓟꓽ ꓣꓳ ꓡ꓿ ꓟꓽ ꓣꓳ ꓡ ꓓꓴ ꓟ ꓬꓲ ꓫꓵ ꓔꓯ ꓛꓳꓽ ꓠꓬꓲ ꓠꓬ ꓣꓳ ꓮ ꓡꓲ ꓗꓷ ꓦ ꓟ ꓮ ꓡꓲ ꓗꓹ ꓙꓳˍ ꓟ ꓔꓯ ꓣꓳ ꓡꓳꓸ ꓟꓳˍ ꓡꓳ꓿ ꓖꓳ ꓟ ꓡꓰ ꓐꓰ ꓕꓲ ꓡꓰ ꓣꓳˍ ꓟ ꓬꓲ ꓫꓵ ꓔꓯ ꓛꓳꓽ ꓠꓬꓲ ꓠꓬ ꓬꓲ ꓫꓵ ꓠꓬ ꓐꓬ ꓡꓰ ꓢꓲ ꓣꓳ ꓡ ꓐꓷ꓿ ꓬꓳ-ꓦ ꓕꓶ 12 ꓕꓱ 24 ꓝꓲ ꓗꓪ ꓫꓪ ꓫꓵꓸ ꓕꓲ ꓢꓶꓽ ꓠꓬ ꓟꓲ ꓠꓯ ꓠꓯꓸ ꓞꓰꓻ ꓓꓵꓽ ꓡꓰ ꓢꓲ ꓟꓽ ꓫꓵ ꓠꓬ ꓬꓲ ꓕꓲ ꓢꓶꓽ ꓡꓰ ꓓꓻˍ ꓡꓳ꓿ ꓖꓳ ꓡꓱ ꓥ ꓟꓲ ꓬꓲ ꓫꓵꓻ ꓕꓯ ꓠꓽ ꓬꓲ ꓢꓶꓽ ꓮꓽ ꓟꓬꓹ ꓓꓵꓽˍ ꓡꓳ ꓐꓰ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓐꓬ ꓡꓰ ꓕꓽ ꓢꓷ ꓣꓳ ꓡ ꓢꓷꓸ ꓠꓬ ꓮꓽ ꓟꓬꓹ ꓕꓱ ꓡꓱ ꓟꓬꓽ ꓡ ꓐꓶ ꓡ ꓟ ꓥ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓐꓯ ꓠꓲꓹ ꓫꓵˍ ꓟ ꓠꓬ ꓪꓴ-ꓢ ꓗꓴꓷꓼ ꓐꓰ ꓶ ꓥ ꓟꓲ ꓣꓳ ꓕꓱ ꓟ ꓡꓰ ꓐꓰ ꓗꓷ ꓔ ꓥ꓿ ꓕꓱ ꓕꓲ ꓘꓴꓸ ꓗꓪ ꓢꓲ ꓒꓽ ꓬꓰ-ꓢꓴ ꓐꓯ ꓠꓲꓹ ꓫꓵˍ ꓟ ꓠꓬ ꓟꓴꓽ ꓗꓪ ꓗꓴꓷꓼ ꓐꓰ ꓶ ꓚꓲ ꓛꓲ ꓢꓰꓼ ꓟꓬ ꓔꓯ ꓖꓶ ꓗꓷ ꓗꓪ ꓛꓲ ꓐꓯ ꓟꓴ ꓢꓷꓸˍ ꓟ ꓠꓬ ꓫꓵꓻ ꓙ ꓗꓪ ꓛꓲ ꓬꓲꓻ ꓐ ꓡ ꓥꓳ ꓐꓯ ꓬꓲꓻ ꓐꓯˍ ꓟ ꓥ ꓡꓳ꓿ ꓖꓳ ꓟ ꓡꓰ ꓟꓽ ꓞꓲ ꓚꓲ ꓛꓲ ꓢꓰꓼ ꓟꓬ ꓔꓯ ꓖꓶ ꓗꓷ ꓗꓪ ꓛꓲ ꓫꓵꓻ ꓙ ꓗꓪ ꓛꓲ ꓬꓲꓻ ꓟꓽ ꓐ ꓡ ꓥ ꓟꓲ ꓪꓴ-ꓢ ꓐꓱ ꓶ ꓕꓲ ꓞꓲꓼ ꓡꓱꓸꓼ ꓬꓲꓻ ꓐ ꓡ ꓥꓳ ꓐꓯ ꓬꓲꓻ ꓐꓯˍ ꓟ ꓬꓲ ꓟꓸ ꓟꓲꓽ ꓥ ꓡꓳ꓿ ꓔꓱ ꓥꓳꓽ ꓐꓯ ꓠꓬ ꓚꓲ ꓛꓲ ꓧꓪꓽ ꓗꓳ ꓓꓵꓽ ꓔꓯ ꓪꓴ-ꓢ ꓠꓯꓸꓼ ꓗꓪ ꓡꓰ ꓙꓱ ꓚꓲ ꓛꓬ ꓟꓬꓱꓽ ꓔꓯ ꓡꓳ ꓗꓷ ꓢꓲ ꓪꓴ-ꓢ ꓐꓱ ꓶ ꓬꓰˍ ꓟ ꓟꓬꓱꓽ ꓔꓯ ꓐꓯ ꓠꓲꓹ ꓫꓵˍ ꓟ ꓥ ꓡꓳ꓿ ꓢꓲ ꓒꓽ ꓬꓰ-ꓢꓴ ꓡꓰ ꓔꓯ ꓥꓳꓽ ꓐꓯˍ ꓟ ꓠꓬ ꓦꓲ ꓢꓲ ꓒꓽ ꓦꓲ ꓢꓲ ꓟ ꓣꓴ ꓢꓲ ꓔꓬ ꓟ ꓠꓬ ꓙꓲˍ ꓡꓳ꓿ ꓖꓳ ꓡꓱ ꓥ ꓟꓲ ꓕꓲ ꓞꓲꓼ ꓕꓲ ꓑ ꓦꓲ ꓢꓲ ꓒꓽ ꓦꓲ ꓢꓲ ꓟ ꓟꓽ ꓣꓳ ꓣꓳ ꓕꓲ ꓞꓲꓼ ꓡꓱꓸꓼ ꓪꓴ-ꓢ ꓔꓯ ꓡꓱꓽ ꓙꓱˍ ꓟ ꓠꓬ ꓟꓬꓽ ꓠꓬꓲ ꓙꓲˍ ꓡꓳ ꓐꓰ ꓢꓲ ꓒꓽ ꓬꓰ-ꓢꓴ ꓡꓰ ꓐꓯ ꓠꓲꓹ ꓫꓵˍ ꓟ ꓙꓳˍ ꓡꓳ꓿ ꓟ-ꓕꓲ-ꓕꓷ 19 ꓕꓱ 10 ꓝꓲꓸ ꓐꓰ 12 ꓝꓲꓸ ꓗꓪ ꓛꓲ ꓮ ꓡꓲ ꓐꓯˍ ꓥ ꓐꓯˍ ꓠꓬ ꓤ ꓑꓸ ꓤ ꓐꓰ ꓤ ꓟꓶ ꓠꓬ ꓮꓽ ꓢꓳ ꓐꓯˍ ꓟ ꓡꓰ ꓐꓰ ꓥ ꓕꓯ ꓠꓽ ꓟꓽ ꓧꓪ ꓟ ꓙꓲˍ ꓡꓳ꓿ ꓐꓯ ꓘꓶꓽ ꓕꓱ ꓟ ꓠꓬ ꓡ ꓞꓳ ꓥ ꓔ ꓑꓳꓸ ꓘꓳ ꓣꓴ ꓐ ꓡ ꓡꓳ ꓟꓽ ꓥ꓿ ꓮꓽ ꓟ ꓔꓯ ꓖꓶ ꓔ ꓠꓬ ꓮꓽ ꓟ ꓡꓰ ꓘꓳ ꓣꓴ ꓐ ꓡ ꓡꓳ꓿ ꓮ ꓡꓲꓳ ꓐꓯ ꓠꓬ ꓬꓲ ꓮꓽ ꓟ ꓤ ꓘꓶꓻ ꓗꓪ ꓐꓰ ꓦꓵꓻ ꓕꓯ ꓡꓰ ꓟꓽ ꓞꓳ ꓠꓸ ꓟ ꓟꓲ ꓙꓳˍ ꓡꓳ꓿ ꓞꓳ ꓤ ꓡꓰ ꓠꓸ ꓔ ꓟ ꓞꓳ ꓠꓸ ꓟꓲ ꓙꓳˍ ꓡꓳ꓿ ꓪꓴ-ꓢ ꓗꓴꓷꓼ ꓐꓱ ꓶ ꓚꓲ ꓛꓬ ꓔꓯ ꓠꓸ ꓗꓷ ꓟ ꓞꓳ ꓠꓸ ꓟꓲ ꓙꓳˍ ꓡꓳ꓿ ꓘꓳ ꓣꓴ ꓐ ꓡ ꓢꓴ ꓠꓬ ꓘꓳ ꓣꓴ ꓝꓲ ꓐꓰ ꓕꓱ ꓡꓱ ꓐꓯˍ ꓟ ꓔꓯ ꓢꓲꓽ ꓫꓬ ꓕꓶꓽ ꓗꓪ ꓡꓳꓸ ꓟꓳˍ ꓡꓳ꓿ ꓕꓱ ꓟ ꓮꓸ ꓫꓵ ꓔꓯ ꓐꓯ ꓠꓲꓹ ꓫꓵˍ ꓥ ꓐꓯ ꓠꓬ ꓟꓸ ꓟ ꓤ ꓘꓶꓻ ꓗꓪ ꓚꓳˍ ꓡꓰ ꓧꓪꓽ ꓗꓳ ꓓꓱꓽ ꓟꓽ ꓙꓲ ꓢꓲ ꓦꓲ ꓢꓲ ꓟ ꓣꓴ ꓟꓽ ꓠꓸ ꓢꓴ ꓙꓳˍ ꓡꓳ꓿ ꓖꓳ ꓟ ꓡꓰ ꓐꓰ ꓕꓲ ꓡꓰ ꓕꓲ ꓐꓱ ꓠꓬ ꓪꓴꓽ ꓡ ꓕꓯꓽ ꓢꓲ ꓠꓲ ꓕꓲ ꓫꓵꓽ ꓫꓵꓽ ꓑꓶꓸ ꓓꓴ ꓠꓲ ꓧꓪꓽ ꓗꓳ ꓓꓱꓽ ꓟꓽ ꓙꓲ ꓢꓲ ꓠꓲ ꓟꓽ ꓙꓲ ꓢꓲ ꓠꓲ ꓐꓬ ꓡꓰ ꓢꓴ ꓤ ꓑꓸ ꓤ ꓤ ꓟꓶ ꓤ ꓐꓰ ꓕꓲ ꓪꓺꓼ ꓮꓽ ꓔ ꓟꓽ ꓙꓲ ꓢꓴ ꓥꓯ ꓟꓲ ꓙꓳˍ ꓡꓳ꓿ ꓕꓲ ꓐꓱ ꓠꓬ ꓧꓪꓽ ꓗꓳ ꓓꓱꓽ ꓠꓽ ꓠꓲ ꓙꓲˍ ꓮꓸ ꓫꓵꓽ ꓡꓲ ꓐꓬ ꓡꓰ ꓓꓴ ꓟꓽ ꓙꓳ꓿ ꓤ ꓟꓶ ꓤ ꓐꓰ ꓤ ꓑꓸ ꓤ ꓐꓰ ꓲ ꓔ ꓠꓹ ꓟ ꓮꓸ ꓫꓵꓽ ꓥ ꓟꓲ ꓘꓶꓻ ꓡꓶꓽ ꓓꓴ ꓟꓽ ꓙꓳ꓿ ꓖꓳ ꓡꓱ ꓥ ꓟꓲ ꓬꓲ ꓕꓲ ꓞꓲꓼ ꓡꓱꓸꓼ ꓦꓲ ꓢꓲ ꓒꓽ ꓦꓲ ꓢꓲ ꓟ ꓟꓽ ꓣꓳ ꓐꓯ ꓢꓲ ꓠꓲ ꓚꓲ ꓛꓬ ꓧꓪꓽ ꓗꓳ ꓓꓵꓽ ꓔꓯ ꓪꓴ-ꓢ ꓠꓯꓸꓼ ꓗꓪ ꓛꓴ ꓔꓲ ꓔ ꓢꓴ ꓕꓱ ꓡꓱ ꓫꓵꓽ ꓙꓳˍ ꓥ ꓐꓰ ꓢꓲ ꓒꓽ ꓬꓰ-ꓢꓴ ꓡꓰ ꓕꓱ ꓡꓱ ꓟꓸ ꓖꓶ ꓡ ꓟ ꓥ ꓡꓳ꓿ ꓖꓳ ꓡꓱ ꓥ ꓟꓲ ꓦꓲ ꓢꓲ ꓒꓽ ꓦꓲ ꓢꓲ ꓟ ꓟꓽ ꓣꓳ ꓣꓳ ꓔꓬ ꓐ ꓡ ꓢꓴ ꓓꓰꓽ ꓢꓲ ꓔꓬ ꓝꓲ ꓐꓰ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓮ ꓡꓲꓳ ꓐꓯ ꓠꓬ ꓮꓽ ꓙꓵ ꓠꓬ ꓕꓱ ꓡꓱ ꓔꓬ ꓟꓽ ꓐ ꓡ꓿ ꓝꓲ ꓓꓴ ꓒꓳ-ꓡꓳ ꓡꓰ 1 ꓘꓳ-ꓡꓳ-ꓕꓴ ꓕꓶ 7 ꓕꓱ 7 ꓝꓲꓸ ꓗꓪ ꓚꓴ ꓠꓲ 40 ꓝꓲꓸ ꓗꓪ ꓚꓴ ꓵ ꓠꓬꓲ ꓕꓯ ꓮ ꓡꓲꓳ ꓐꓯ ꓥ ꓐꓯ ꓠꓬ ꓦꓲ ꓢꓲ ꓒꓽ ꓦꓲ ꓢꓲ ꓟ ꓟꓽ ꓣꓳ ꓣꓳ ꓔꓬ ꓟꓽ ꓘꓶꓽ ꓢꓴ ꓠꓬ ꓦꓲ ꓢꓲ ꓒꓽ ꓦꓲ ꓢꓲ ꓟ ꓣꓳ꓿ ꓖꓳ ꓡꓱ ꓥ ꓟꓲ ꓬꓲ ꓮ ꓡꓲ ꓐꓰ ꓦꓲ ꓢꓲ ꓟ ꓟꓽ ꓣꓳ ꓠꓬ ꓟꓬꓽ ꓠꓬꓲ ꓙꓬ ꓡꓳ ꓐꓰ ꓬꓲ ꓠꓬ ꓕꓱ ꓡꓱ ꓢꓯꓼ ꓖꓶˍ ꓟ ꓥ ꓡꓳ꓿ ꓮ ꓡꓲꓳ ꓐꓯ ꓠꓬ ꓦꓲ ꓢꓲ ꓒꓽ ꓦꓲ ꓢꓲ ꓟ ꓣꓳ ꓕꓯ ꓠꓽ ꓪꓴ-ꓢ ꓟꓬꓱꓽ ꓔꓯ ꓒ ꓐꓲ ꓬꓰ ꓟꓽ ꓐ ꓡ꓿ ꓮ ꓡꓲꓳ ꓐꓯ ꓠꓬ ꓚꓲ ꓛꓬ ꓦꓲ ꓐꓲ ꓶ ꓚꓲ ꓛꓬ ꓤ ꓠꓱ ꓐꓲ ꓶ ꓓꓵꓽ ꓙꓽ ꓠꓬꓲ ꓔ ꓟ ꓪꓴꓸ ꓠꓬꓲ ꓠꓲ ꓠꓲꓹ ꓟ ꓕꓲ ꓐꓶꓽ ꓠꓬ ꓕꓲ ꓦꓲ ꓡ ꓞꓳ ꓐꓲ ꓶ ꓗꓷ ꓡꓰ ꓢꓲ ꓪꓴ-ꓢ ꓟꓬꓱꓽ ꓔꓯ ꓒ ꓐꓲ ꓟꓯꓻ ꓟꓽ ꓐ ꓡ ꓐꓰ ꓕꓱ ꓡꓱ ꓐꓯˍ ꓡꓳ꓿ ꓦꓲ ꓢꓲ ꓒꓽ ꓦꓲ ꓢꓲ ꓟ ꓟꓽ ꓣꓳ ꓠꓬ ꓬꓲ ꓠꓲꓹ ꓟ ꓠꓬ ꓟꓴꓽ ꓗꓪ ꓗꓴꓷꓼ ꓐꓲ ꓶ ꓒꓳꓹ ꓞꓳ ꓐꓲ ꓶ ꓮꓽ ꓙꓵ ꓖꓶ ꓐ ꓡ ꓟ ꓪꓴꓸ ꓠꓬꓲ ꓠꓲ ꓕꓱ ꓡꓱ ꓦꓲ ꓢꓲ ꓒꓽ ꓦꓲ ꓢꓲ ꓟ ꓟꓽ ꓣꓳ ꓟ ꓠꓬ ꓟꓬꓽ ꓠꓬꓲ ꓙꓬ ꓡꓳ ꓐꓰ ꓝꓲ ꓓꓴ ꓒꓳ-ꓡꓳ ꓕꓱ ꓡꓱ ꓐꓯ ꓠꓲꓹ ꓫꓵˍ ꓟ ꓥ ꓡꓳ꓿ ꓠꓬꓲꓸ ꓠꓬꓲ ꓟꓲ ꓠꓯ ꓗꓪ ꓫꓵꓸ ꓔ ꓟ ꓬꓲ ꓫꓵꓸ ꓟꓽ ꓐꓬ ꓡꓰ ꓠꓬ ꓟꓽ ꓪꓴꓽ ꓡ ꓐꓯˍ ꓟ ꓡꓰ ꓐꓰ ꓕꓲ ꓡꓰ ꓕꓱ ꓡꓱ ꓪꓴ-ꓢ ꓐꓲ ꓶ ꓖꓶ ꓢꓴ ꓪꓴ-ꓢ ꓐꓲ ꓶ ꓫꓵꓸ ꓙ ꓢꓴ ꓟꓽ ꓙꓳˍ ꓠꓬ ꓘꓴ ꓪꓴꓽ ꓞꓳ ꓥ ꓟꓲ ꓪꓴ-ꓢ ꓗꓴꓷꓼ ꓥ ꓟꓲ ꓟꓽ ꓪꓴꓽ ꓡ ꓐꓰ ꓢꓲ ꓒꓽ ꓬꓰ-ꓢꓴ ꓡꓰ ꓕꓱ ꓡꓱ ꓐꓯ ꓠꓲꓹ ꓫꓵˍ ꓟ ꓥ ꓡꓳ꓿ ꓖꓳ ꓟ ꓑꓶꓸ ꓓꓴ ꓠꓲ ꓪꓴ-ꓢ ꓐꓲ ꓶ ꓣꓳ ꓮ ꓡꓲ ꓐ ꓡꓯ ꓦꓲ ꓢꓲ ꓒꓽ ꓦꓲ ꓢꓲ ꓟ ꓣꓳ ꓢꓲ ꓕꓲ ꓦꓲ ꓡ ꓞꓳ ꓔꓶ ꓢꓲ ꓪꓴ-ꓢ ꓔꓯ ꓖꓶ ꓐ ꓡ ꓠꓬ ꓕꓱ ꓡꓱ ꓢꓯꓼ ꓕꓵꓼ ꓓꓴ ꓬꓲ ꓡꓯ꓿ ꓖꓳ ꓟ ꓡꓰ ꓟꓽ ꓞꓲ ꓦꓲ ꓢꓲ ꓒꓽ ꓦꓲ ꓢꓲ ꓟ ꓟꓽ ꓣꓳ ꓣꓳ ꓕꓲ ꓞꓲꓼ ꓕꓲ ꓑ ꓖꓶ ꓐ ꓡ ꓠꓬ ꓟꓬꓽ ꓠꓬꓲ ꓙꓲ ꓖꓴ ꓙꓳˍ ꓥꓳ ꓐꓰ ꓢꓲ ꓒꓽ ꓬꓰ-ꓢꓴ ꓐꓯˍ ꓟ ꓡꓰ ꓐꓰ ꓕꓲ ꓡꓰ ꓢꓯꓼ ꓕꓵꓼ ꓐ ꓡ ꓠꓹ ꓟ ꓐꓲ ꓶ ꓥ ꓟꓲ ꓣꓳ ꓢꓯꓼ ꓕꓵꓼ ꓓꓴ ꓬꓲ ꓡꓯ꓿ ꓕꓱ ꓡꓱ ꓢꓯꓼ ꓕꓵꓼ ꓢꓴ ꓟꓬꓽ ꓡ ꓠꓹ ꓟ ꓐꓲ ꓶ ꓥ ꓟꓲ ꓪꓽ ꓘꓴ ꓙ ꓓꓴ ꓬꓲ ꓡꓯ꓿ ꓣꓳ ꓚꓲ ꓛꓬ ꓥ ꓟꓲ ꓠꓬꓲꓸ ꓠꓬꓲ ꓪꓴ-ꓢ ꓐꓲ ꓶ ꓮ ꓡꓲ ꓕꓲ ꓛꓱꓽ ꓔꓯ ꓢꓲ ꓖꓶ ꓐ ꓡꓯ ꓫꓵꓸ ꓔ ꓟ ꓟꓽ ꓐꓬ ꓡꓰˍ ꓠꓬ ꓙꓲ ꓖꓴ ꓟꓽ ꓙꓳ ꓐꓯˍ ꓟ ꓡꓰ ꓐꓰ ꓕꓲ ꓡꓰ ꓣꓳ ꓮ ꓡꓲ ꓕꓲ ꓛꓱꓽ ꓔꓯ ꓢꓲ ꓖꓶ ꓐ ꓡꓯ ꓐꓯˍ ꓟ ꓔꓯ ꓥ ꓟꓲ ꓓꓵꓽ ꓙꓽ ꓠꓬꓲ ꓓꓴ ꓬꓲ ꓡꓯ꓿